ꓠꓲꓹ ꓠꓴ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓥꓯ ꓬꓲ ꓒꓵꓽ ꓒꓴˍ ꓟ ꓡꓳ ꓓꓰ ꓐꓯˍ ꓟ ꓕꓲ ꓒꓳꓹ ꓗꓪ ꓐꓰ ꓣꓳ ꓮ ꓐ ꓟ ꓐꓴ ꓔꓯ ꓢꓷꓸ ꓙ ꓟꓳ ꓙ ꓩꓴ ꓡ ꓥꓳ꓿ ꓕꓲ ꓠꓬꓲ ꓡꓳꓼˍ ꓕꓯ ꓞꓳ ꓡꓯꓸ ꓕꓲ ꓣꓳ ꓠꓬ ꓬꓲ ꓒ ꓔꓯ ꓗꓳ ꓡꓰ ꓠ ꓠꓬꓲˍ ꓥ꓿ ꓥꓪ ꓜꓶꓻ ꓠꓽ ꓮ ꓟꓬ ꓗꓪ ꓛꓲ ꓬꓲ ꓒꓵꓽ ꓒꓴˍ ꓐꓰ ꓗꓳ ꓡꓰ ꓠ ꓠꓬꓲˍ ꓡꓳ꓿ ꓬꓲ ꓒ ꓠꓬ ꓬꓲ ꓠꓲ ꓠ ꓠꓬꓲˍ ꓟ ꓠ ꓠꓬꓲ ꓘꓶꓽ ꓕꓱ ꓟ ꓔꓯ ꓟꓽ ꓒꓳꓹ ꓖꓶ ꓖꓶ ꓡꓳꓸ ꓓꓰ ꓕꓲ ꓞꓶꓽ ꓔꓯ ꓖꓴ ꓩꓴ ꓪ꓿ ꓖꓳ ꓕꓯ ꓙꓵꓻ ꓔꓲ ꓦꓬꓼ ꓙ ꓖꓰ ꓢꓲ ꓠꓬꓲ ꓡꓳꓸ ꓓꓰ ꓕꓱ ꓟ ꓔꓯ ꓪꓴꓽ ꓡꓰ ꓐꓰ ꓐꓰ ꓩꓴˍ ꓡꓳ꓿ ꓞꓳ ꓤ ꓕꓲ ꓣꓳ ꓠꓬ ꓡꓳꓸ ꓓꓰ ꓕꓱ ꓟ ꓔꓯ ꓪꓴꓽˍ ꓐꓰ ꓠꓴ ꓔꓯ ꓠ ꓠꓬꓲ ꓡ ꓕꓯ ꓠꓴ ꓮꓸ ꓫꓵ ꓡꓰ ꓔ ꓕꓱ ꓡꓰ ꓠꓬ ꓠꓬꓲꓽ ꓠꓬ ꓓꓰꓽ ꓗꓯ ꓟ ꓐꓰ ꓖꓴ ꓡꓰ ꓐꓰ ꓩꓴˍ ꓡꓳ꓿ ꓤ ꓠꓴ ꓖꓳ ꓕꓲ ꓣꓳ ꓟ ꓠꓬ ꓡꓳꓸ ꓓꓰ ꓔꓯ ꓣꓴ ꓢꓲ ꓠꓬꓲ ꓬꓲ ꓒ ꓠꓲ ꓐꓯˍ ꓪ ꓡꓰ ꓙꓵꓻ ꓔꓲ ꓦꓲ ꓗꓪ ꓖꓰ ꓢꓲ ꓠꓬꓲ ꓡꓳꓸ ꓓꓰ ꓖꓳ ꓟ ꓔꓯ ꓪꓴꓽ ꓡꓰˍ ꓥ꓿ ꓖꓳ ꓕꓯ ꓤ ꓟꓶ ꓤ ꓕꓲ ꓣꓳ ꓠꓬ ꓬꓲ ꓚ ꓡ ꓢꓲ ꓖꓳ ꓡꓰ ꓠ ꓠꓬꓲˍ ꓡꓳ꓿ ꓡꓳꓸ ꓓꓰ ꓔꓲ ꓢꓶꓽ ꓟ ꓔꓯ ꓥꓪ ꓐꓱ ꓗꓪ ꓛꓬ ꓠꓲ ꓫꓵˍ ꓟ ꓪꓴꓸ ꓠꓬꓲ ꓬꓲ ꓒꓴꓽ ꓮ ꓠꓬꓲ ꓖꓳ ꓡꓯ ꓐꓯ ꓐꓰ ꓖꓳ ꓡꓰ ꓠ ꓠꓬꓲˍ ꓡꓳ꓿ ꓖꓳ ꓕꓯ ꓤ ꓠꓴ ꓤ ꓖꓳ ꓕꓲ ꓣꓳ ꓠꓬ ꓬꓲ ꓒ ꓡꓰ ꓟꓸ ꓩꓴ ꓡ ꓟ ꓡꓰ ꓐꓰ ꓡꓲ ꓠꓬꓲ ꓠꓬꓲ ꓠꓬ ꓓꓰꓽ ꓗꓰ ꓟ ꓔ ꓥ꓿ ꓡꓳꓸ ꓓꓰ ꓖꓳ ꓢꓶꓽ ꓟ ꓔꓯ ꓪꓴꓽˍ ꓐꓰ ꓠ ꓠꓬꓲˍ ꓟ ꓤ ꓟꓶ ꓤ ꓖꓳ ꓕꓲ ꓣꓳ ꓠꓬ ꓖꓳ ꓡꓰ ꓐꓯˍ ꓡꓳ꓿ ꓒꓴ ꓠꓬꓲꓽ ꓢꓯꓹ ꓖꓴ ꓡꓯ ꓐꓯ ꓐꓰ ꓖꓳ ꓡꓰ ꓠ ꓠꓬꓲˍ ꓡꓳ꓿ ꓖꓳ ꓕꓯ ꓬꓲ ꓠꓬ ꓟꓽ ꓪꓴꓽ ꓪꓴꓽ ꓦꓲ ꓘꓴꓽ ꓗꓪ ꓡ ꓡꓳ꓿ ꓖꓳ ꓕꓯ ꓬꓲ ꓒ ꓔꓯ ꓖꓳ ꓡꓰ ꓐꓯ ꓟꓸ ꓖꓶˍ ꓡꓳ꓿ ꓤ ꓟꓶ ꓤ ꓕꓲ ꓣꓳ ꓠꓬ ꓠꓬꓲꓽ ꓢꓯꓹ ꓖꓴˍ ꓐꓰ ꓖꓳ ꓡꓰ ꓐꓯˍ ꓐꓰ ꓖꓳ ꓡꓰ ꓬꓲ ꓒ ꓔꓯ ꓟꓸ ꓧꓪ ꓡꓳ꓿ ꓥꓪ ꓤ ꓕꓲ ꓡꓳꓸ ꓓꓰ ꓟ ꓔꓯ ꓝꓮꓲ ꓔꓯ ꓧꓶ ꓙꓵꓻ ꓔꓲ ꓦꓲ ꓮꓽ ꓘꓶꓸ ꓪꓴꓽˍ ꓟ ꓗꓪ ꓖꓰ ꓢꓲ ꓔꓯ ꓧꓶ ꓪꓴꓽ ꓬꓲ ꓐꓰ ꓖꓳ ꓡꓰ ꓠ ꓠꓬꓲˍ ꓡꓳ꓿ ꓖꓳ ꓕꓯ ꓠꓴ ꓔꓯ ꓪꓴꓽˍ ꓐꓰ ꓠ ꓠꓬꓲ ꓡ ꓟ ꓞꓳ ꓤ ꓔꓯ ꓠꓬ ꓠꓴ ꓫꓸ ꓪ ꓕꓲ ꓘꓶꓽ ꓡꓰ ꓔ ꓕꓱ ꓪ ꓡꓰ ꓝꓲ ꓡꓲ ꓠꓬꓲ ꓠꓬꓲ ꓠꓬ ꓓꓰꓽ ꓗꓯ ꓐꓰ ꓬꓲ ꓔꓯ ꓖꓳ ꓡꓰ ꓟꓸ ꓩꓴ ꓡ ꓥ꓿ ꓙꓵꓻ ꓔꓲ ꓦꓲ ꓮꓽ ꓘꓶꓸ ꓪꓴꓽˍ ꓟ ꓗꓪ ꓖꓰ ꓢꓲ ꓠꓬꓲ ꓡꓳꓸ ꓓꓰ ꓕꓱ ꓟ ꓔꓯ ꓪꓴꓽˍ ꓐꓰ ꓠꓬꓲ ꓠꓬꓲˍ ꓡꓳ꓿ ꓖꓳ ꓕꓯ ꓞꓳ ꓤ ꓕꓲ ꓣꓳ ꓠꓬ ꓡ ꓢꓲ ꓠꓬꓲ ꓤ ꓠꓴ ꓤ ꓡꓳꓸ ꓓꓰ ꓕꓱ ꓟ ꓔꓯ ꓮ ꓠꓬꓲ ꓐꓯˍ ꓥ ꓐꓰ ꓖꓳ ꓡꓰ ꓠ ꓠꓬꓲˍ ꓡꓳ꓿ ꓖꓳ ꓕꓯ ꓤ ꓠꓴ ꓤ ꓖꓳ ꓕꓲ ꓣꓳ ꓠꓬ ꓬꓲ ꓒ ꓡꓰ ꓐꓯˍ ꓟ ꓡꓰ ꓐꓰ ꓮꓸ ꓫꓵ ꓥ ꓟꓲ ꓟꓽ ꓐꓯ ꓢꓲ ꓡꓲ ꓠꓬꓲ ꓠꓬꓲ ꓠꓬ ꓓꓰꓽ ꓗꓰ ꓟ ꓔ ꓥ꓿ ꓗꓪ ꓪꓴꓽ ꓡ ꓟ ꓞꓳ ꓤ ꓕꓲ ꓣꓳ ꓠꓬ ꓖꓳ ꓡꓰ ꓐꓯˍ ꓡꓳ꓿ ꓡꓲ ꓢꓯꓹ ꓛꓲ ꓖꓴ ꓡꓰ ꓐꓯ ꓐꓰ ꓖꓳ ꓡꓰ ꓠ ꓠꓬꓲˍ ꓡꓳ꓿ ꓖꓳ ꓕꓯ ꓤ ꓠꓴ ꓖꓳ ꓣꓳ ꓥ ꓟꓲ ꓮꓽ ꓘꓶꓸ ꓗꓪ ꓛꓲ ꓮ ꓡꓲ ꓢꓲ ꓠꓬꓲ ꓬꓲ ꓒ ꓔꓬ ꓗꓪ ꓡ ꓡ ꓡꓳ꓿ ꓖꓳ ꓕꓯ ꓬꓲ ꓒ ꓔꓯ ꓔꓯ ꓧꓶ ꓖꓳ ꓡꓰ ꓐꓯ ꓟ ꓔ ꓡꓳ꓿ ꓮ ꓐ ꓠꓬꓲꓸ ꓠꓬꓲ ꓥ ꓟꓲ ꓞꓳ ꓤ ꓕꓲ ꓣꓳ ꓡꓰ ꓠ ꓠꓬꓲ ꓡ ꓢꓲ ꓠꓬꓲ ꓒꓴ ꓡꓲ ꓢꓯꓹ ꓖꓴˍ ꓐꓰ ꓐꓯˍ ꓐꓰ ꓖꓳ ꓡꓰ ꓐꓯˍ ꓡꓳ꓿ ꓖꓳ ꓕꓯ ꓬꓲ ꓒ ꓠꓲ ꓝꓮꓲ ꓔꓯ ꓧꓪ ꓥꓪ ꓤ ꓡꓰ ꓕꓲ ꓡꓳꓸ ꓓꓰ ꓟ ꓔꓯ ꓠꓬ ꓮ ꓟꓶ ꓬꓲ ꓟꓶ ꓔꓯ ꓧꓶ ꓣꓴ ꓢꓲ ꓠꓬꓲ ꓠꓴ ꓪꓴꓽ ꓞꓹ ꓠꓬꓲ ꓐꓰ ꓩ ꓡꓳ꓿ ꓠꓬ ꓬꓲ ꓒꓴꓽ ꓘꓶꓸ ꓒꓴˍ ꓟ ꓡꓳꓸ ꓓꓰ ꓔꓯ ꓪꓴꓽˍ ꓟ ꓙꓵꓻ ꓔꓲ ꓦꓲ ꓕꓲ ꓟ ꓥꓳ꓿ ꓙꓵꓻ ꓔꓲ ꓦꓲ ꓖꓳ ꓦꓲ ꓗꓪ ꓛꓲˍ ꓕꓯ ꓙꓲ ꓡꓳ ꓑ ꓔꓬ ꓗꓪ ꓖꓰ ꓢꓲ ꓠꓬꓲ ꓡꓳꓸ ꓓꓰ ꓕꓱ ꓟ ꓔꓯ ꓟꓸ ꓬꓲ ꓐꓰ ꓖꓳ ꓡꓰ ꓐꓯˍ ꓡꓳ꓿ ꓬꓲ ꓠꓲ ꓠ ꓠꓬꓲ ꓡ ꓕꓯ ꓥ ꓟꓲ ꓮꓸ ꓫꓵ ꓥ ꓟꓲ ꓔ ꓕꓱ ꓪ ꓡꓰ ꓝꓲ ꓡꓲ ꓠꓬꓲ ꓠꓬꓲ ꓠꓬ ꓓꓰꓽ ꓗꓯ ꓟ ꓐꓰ ꓖꓳ ꓡꓰ ꓔꓲ ꓟꓸ ꓩꓴ ꓡ ꓡꓳ꓿ ꓖꓳ ꓕꓯ ꓤ ꓠꓴ ꓖꓳ ꓕꓲ ꓣꓳ ꓠꓬ ꓬꓲ ꓒꓴꓽ ꓒꓴˍ ꓟ ꓡꓳꓸ ꓓꓰ ꓪꓴꓽ ꓔꓶꓸ ꓗꓪ ꓖꓰ ꓢꓲ ꓠꓬꓲ ꓡꓳ ꓑ ꓔꓯ ꓡꓳꓸ ꓓꓰ ꓕꓯ ꓟ ꓟꓽ ꓓ ꓡꓳ꓿ ꓖꓳ ꓕꓯ ꓤ ꓠꓴ ꓤ ꓖꓳ ꓕꓲ ꓣꓳ ꓟ ꓔꓯ ꓖꓳ ꓡꓰ ꓠ ꓠꓬꓲˍ ꓡꓳ꓿ ꓕꓱ ꓟ ꓠꓬ ꓮ ꓡꓲ ꓗꓪ ꓙꓳ ꓠꓲꓹ ꓪ ꓥ꓿ ꓠꓬꓲꓸ ꓠꓬꓲ ꓥ ꓟꓲ ꓮ ꓐ ꓡꓰ ꓡꓳ ꓑ ꓒ ꓕꓲ ꓣꓳ ꓠꓬ ꓡꓳꓸ ꓓꓰ ꓕꓲ ꓟ ꓔꓯ ꓪꓴꓽˍ ꓐꓰ ꓐꓯˍ ꓡꓳ꓿ ꓖꓳ ꓡꓰ ꓐꓯ ꓥ ꓟꓲ ꓖꓳ ꓡꓰ ꓐꓯ ꓟ ꓖꓶˍ ꓡꓳ꓿ ꓖꓳ ꓕꓯ ꓬꓲ ꓒ ꓡꓰ ꓬꓲ ꓤ ꓔꓯ ꓖꓳ ꓡꓰ ꓐꓯˍ ꓡꓳ꓿ ꓠꓴ ꓜꓶꓻ ꓕꓱ ꓟ ꓮ ꓠꓬꓲ ꓬꓲ ꓒꓴꓽ ꓒꓴˍ ꓐꓯˍ ꓟ ꓔꓯ ꓠꓴ ꓢꓷꓸ ꓡꓰ ꓟ ꓥ꓾ ꓠꓴ ꓟꓳꓻˍ ꓟ ꓥ꓾ ꓠꓴ ꓮ ꓡꓲ ꓗꓪ ꓦꓵꓻ ꓦ꓾ ꓠꓴ ꓛꓱꓽ ꓠꓬ ꓠꓯꓸ ꓒꓴ ꓠꓴ ꓦꓵꓻ ꓡ ꓟ ꓕꓲ ꓠꓬꓲ ꓗꓪ ꓠꓴ ꓠꓯꓸ ꓗꓪ ꓒꓴ ꓫꓵꓻ ꓠꓬ ꓙꓳˍ ꓐꓯˍ ꓟ ꓕꓱ ꓟ ꓠꓬ ꓣꓱꓽ ꓟꓽ ꓬꓰˍ ꓟ ꓥ ꓡꓳ꓿ ꓣꓱꓽ ꓚꓬꓹ ꓟ ꓕꓱ ꓟ ꓠꓬ ꓠꓴ ꓜꓶꓻ ꓔꓯ ꓠꓽ ꓮ ꓡꓲ ꓗꓪ ꓛꓬ ꓐꓯ ꓐꓯˍ ꓟ ꓕꓱ ꓟ ꓔꓯ ꓓꓰꓽ ꓟꓬꓽ ꓠꓬꓲ ꓐꓶ ꓠꓬꓲ ꓣꓱꓽ ꓚꓬꓹ ꓟ ꓥ ꓡꓳ꓿ ꓠ ꓡꓳ ꓘꓳ ꓙ ꓢꓴ ꓠꓬꓲ ꓠꓹ ꓟ ꓐꓽ ꓟ ꓬꓲꓼ ꓤ ꓠꓬꓲ ꓤ ꓐꓴ ꓔꓯ ꓮꓽ ꓘꓶꓻ ꓫꓸ ꓟꓳ ꓪ꓿